ꓡꓶꓸ ꓑ ꓵ ꓖꓴ ꓠꓯꓸꓼ ꓗꓪ ꓡꓳꓸ ꓠꓬ ꓕꓯ 42 ꓚꓱꓹ ꓟ ꓗꓪ ꓡꓳꓸ ꓟꓳꓻ ꓓꓻˍ ꓡꓳ꓿ ꓖꓶ-ꓢꓲ-ꓟ-ꓠꓲ ꓐꓱ ꓗꓪ ꓬꓰ-ꓢꓴ ꓮ ꓡꓲ ꓫꓸ ꓙꓵˍ ꓟ ꓔꓯ ꓡꓳꓸ ꓟꓳꓻˍ ꓕꓯ ꓛꓳꓽ ꓒꓯꓹ ꓐꓴˍ ꓐꓰ ꓖꓶ-ꓢꓲ-ꓟ-ꓠꓲ ꓟꓲ ꓔ ꓟ ꓕꓲ ꓔꓳꓸ ꓗꓪ ꓛꓲ ꓬꓰ ꓢꓲ ꓬꓲ ꓡꓰ ꓬꓲ ꓪꓽ ꓔꓯ ꓥꓪ ꓖꓪ ꓙꓰ ꓢꓲ ꓪꓽ ꓘꓴ ꓔꓬ ꓕꓯ ꓠꓴ ꓪꓽ ꓠꓬ ꓕꓱ ꓗꓪ ꓠꓬꓲꓸ ꓠꓸ ꓐꓯˍ ꓡꓳ꓿ ꓬꓲ ꓠꓬ ꓒꓲ-ꓕꓱˍ ꓐꓰ ꓜꓲ-ꓐꓱ-ꓓꓰ ꓬꓰˍ ꓐꓰ ꓠꓬꓲꓽ ꓫꓵꓸ ꓔꓯ ꓬꓰˍ ꓐꓰ ꓕꓲ ꓛꓳ ꓧꓳꓽ ꓙꓰ ꓢꓲ ꓠꓲꓹ ꓟ ꓫꓸ ꓠꓬꓲ ꓮꓽ ꓘꓶꓹ ꓓꓵꓽ ꓙ ꓪꓴꓽ ꓧꓶˍ ꓡꓳ꓿ ꓖꓳ ꓡꓱ ꓢꓲ ꓬꓲ ꓡꓰ ꓬꓲ ꓪꓽ ꓔꓯ ꓥꓪ ꓠꓽ ꓫꓵꓻ ꓠ ꓛꓲ ꓠꓲꓹ ꓟ ꓮꓽ ꓘꓶꓻ ꓫꓸ ꓡꓳ꓿ ꓠꓴ ꓪꓽ ꓕꓱ ꓗꓪ ꓔꓬ ꓢꓲ ꓥꓪ ꓐꓰ ꓕꓲ ꓛꓳ ꓧꓪꓸ ꓛꓲꓽˍ ꓐꓰ ꓡꓳ ꓠꓬꓹ ꓐꓯˍ ꓡꓳ꓿ ꓬꓲ ꓠꓬ ꓟꓲꓽ ꓙꓬ ꓢꓲ ꓮꓸ ꓔꓲꓸ ꓤ ꓙꓰ ꓢꓲ ꓟꓳꓼ ꓔ ꓢꓲ ꓕꓱ ꓡꓱ ꓪꓽ ꓘꓴˍ ꓡꓳ꓿ ꓐꓹ ꓐꓳ ꓒꓬꓱꓼ ꓡ ꓓꓻ ꓠꓬ ꓡꓴ ꓗꓶꓸ ꓕꓱ ꓟ ꓥꓪ ꓔꓯ ꓐꓰ ꓗꓳꓸ ꓙꓰ ꓝꓲ꓿ ꓖꓳ ꓡꓱ ꓥ ꓟꓲ ꓥꓪ ꓠꓲꓹ ꓡꓶꓽ ꓟꓽ ꓥ ꓥ ꓠꓴ ꓠꓲꓹ ꓡꓶꓽ ꓒꓬꓱꓼ ꓡ ꓝꓲ ꓐꓯˍ ꓡꓳ꓿ ꓛꓳꓽ ꓒꓯꓹ ꓐꓴ ꓔꓬ ꓗꓪ ꓬꓰ-ꓢꓴ ꓬꓲꓼ ꓛꓲ ꓡ ꓢꓲ ꓬꓲ ꓪꓽ ꓬꓲꓼ ꓟꓶ ꓔꓬ ꓟ ꓔꓯ ꓟꓳꓻ ꓗꓸ ꓠꓬ ꓒꓲ-ꓕꓱ ꓔꓯ ꓠꓴ ꓪꓽ ꓠꓬ ꓮ ꓡꓲ ꓗꓹ ꓡ꓿ ꓠꓴ ꓪꓽ ꓠꓬ ꓥꓪ ꓐꓰ ꓧꓪꓸ ꓛꓲꓽ ꓛꓲꓽ ꓕꓲ ꓙꓵꓹ ꓤ ꓟꓲ ꓡꓳ ꓠꓬꓹ ꓟꓽ ꓘꓴˍ ꓡ꓿ ꓜꓻ ꓠꓬꓹ ꓟ ꓗꓪ ꓠꓴ ꓪꓽ ꓟꓽ ꓓꓵꓽ ꓡꓰ ꓠꓹ ꓟ ꓧꓪꓸ ꓛꓲꓽ ꓐꓰ ꓡꓳ ꓠꓬꓹ ꓢꓲ ꓪꓽ ꓘꓴ꓿ ꓞꓳ ꓦ ꓠꓽ ꓠꓲꓹ ꓫꓵˍ ꓟꓲ ꓗꓳ ꓓꓱꓽ ꓠꓽ ꓢꓯꓼ ꓟꓽ ꓙꓳ ꓐꓯˍ ꓡꓳ꓿ ꓖꓳ ꓡꓱ ꓠꓬ ꓬꓲ ꓠꓬꓲꓽ ꓧꓪꓸ ꓕꓲ ꓧꓪꓸ ꓙꓰ ꓢꓲ ꓐꓹ ꓐꓳ ꓡꓴ ꓗꓶꓸ ꓕꓱ ꓟ ꓥꓪ ꓟꓽ ꓓꓳꓻ ꓓꓳ ꓥꓪ ꓔꓯ ꓐꓰ ꓗꓳꓸ ꓙꓰ ꓟꓽ ꓠꓸ ꓕꓯ ꓠꓽ ꓠꓴ ꓠꓲꓹ ꓡꓶꓽ ꓒꓬꓱꓼ ꓡ ꓝꓲ ꓐꓰ ꓪꓽ ꓘꓴˍ ꓡꓳ꓿ ꓬꓲ ꓝꓮꓲ ꓕꓲ ꓧꓪꓸ ꓡꓻˍ ꓟꓲ ꓬꓲ ꓪꓽ ꓠꓽ ꓟꓬ ꓢꓶꓽ ꓛꓵꓼ ꓠꓬꓲ ꓬꓲꓼ ꓟꓶ ꓠꓬꓲ ꓔꓬ ꓟ ꓔꓯ ꓟꓳꓻˍ ꓡꓳ꓿ ꓬꓲ ꓠꓬ ꓬꓲ ꓪꓽˍ ꓐꓰ ꓧꓹ ꓗꓷ ꓢꓲ ꓢ ꓧꓪꓹ ꓕꓲ ꓧꓪꓹ ꓟ ꓟꓲ ꓧꓶꓸ ꓕꓯ ꓟ ꓐꓰ ꓕꓲ ꓡꓰ ꓐꓯ ꓢꓲ ꓪꓽ ꓘꓴˍ ꓡꓳ꓿ ꓖꓳ ꓕꓯ ꓬꓲ ꓛꓳꓽ ꓒꓯꓹ ꓐꓴ ꓔꓯ ꓡꓻ ꓢꓲ ꓬꓲ ꓪꓽ ꓔꓯ ꓮꓸ ꓟꓶ ꓠꓴ ꓪꓽ ꓪꓴꓽ ꓧꓶ ꓠꓽ ꓠꓬꓲ ꓬꓲꓼ ꓟꓶ ꓠꓬꓲ ꓬꓲꓻ ꓔꓬ ꓢꓰꓽ ꓡ꓿ ꓬꓲꓻ ꓙꓵꓹ ꓛꓲ ꓡꓺꓳ꓿ ꓡꓽ ꓞꓳˍ ꓐꓰ ꓔꓯ ꓠꓽ ꓝꓴꓲ ꓙꓳ ꓢꓴ ꓡꓯꓼ ꓒꓯꓹ ꓗꓪ ꓪꓴꓽ ꓙꓽ ꓗꓷˍ ꓥꓳ꓿ ꓕꓱ ꓗꓪ ꓬꓰ-ꓢꓴ ꓶꓻ ꓡꓲꓽ ꓟꓯꓻ ꓟ ꓔꓯ ꓟꓳꓸ ꓠꓽ ꓣꓳꓽ ꓖꓶ ꓟꓽ ꓔꓳꓹ ꓜꓳꓽ ꓠꓬꓲ ꓟ ꓑꓶꓸ ꓓꓴ ꓮꓽ ꓘꓶꓹ ꓠꓽ ꓢꓶꓸ ꓟꓽ ꓐ ꓡ꓿ ꓕꓲ ꓑꓹ ꓠꓹ ꓑꓹ ꓠꓴ ꓔꓯ ꓟꓲ ꓠꓯ ꓓꓰꓺ ꓛꓲ ꓕꓯ ꓠꓯꓼ ꓗ ꓠꓴ ꓙꓲ ꓟ ꓫꓵꓽ ꓩ ꓥꓳ ꓢꓰꓼ ꓩ ꓥꓳ ꓐꓯ ꓓꓴ ꓟ ꓐꓯ ꓡ ꓕꓲ ꓕꓳ ꓟ ꓠꓽ ꓕꓲ ꓑꓹ ꓠꓲꓹ ꓟ ꓘꓴꓽ ꓗꓪ ꓔꓬ ꓥ ꓟꓲ ꓗꓹ ꓛꓲ ꓓꓴ ꓟꓽ ꓙꓳ꓿ ꓕꓲ ꓧꓪꓹ ꓕꓲ ꓧꓪꓹ ꓓꓵꓽ ꓙꓽ ꓕꓽ ꓬꓲ ꓪꓽ ꓠꓲ ꓥ ꓞꓳ ꓤ ꓢꓰꓼ ꓓꓴ ꓟ ꓔꓯ ꓮꓽ ꓘꓶꓹ ꓟꓳꓻ ꓡꓯ ꓥ ꓗꓳꓸ ꓗꓪ ꓕꓲ ꓗ ꓗꓪ ꓗꓪ ꓟꓳꓻ ꓕꓽ ꓪꓴꓸ ꓡꓰ ꓗ ꓡ ꓕꓽ ꓮ ꓑ ꓔꓲ ꓢꓰꓼ ꓓꓴ ꓥꓳ ꓣꓳ ꓛꓳ ꓒꓯꓹ ꓟ ꓔꓯ ꓗꓪ ꓮꓽ ꓘꓶꓹ ꓫꓸ ꓟꓳ ꓢꓲ ꓢꓰꓼ ꓠꓬꓹ ꓕꓽ ꓪꓴꓸ ꓕꓲ ꓑꓹ ꓟ ꓗꓪ ꓠꓴ ꓠꓲꓹ ꓟ ꓠꓯꓸꓼ ꓗꓪ ꓮ ꓡꓲ ꓓꓵꓽ ꓙꓽ ꓡ ꓠ ꓔ ꓐꓱ꓿ ꓢꓲ ꓒꓽ ꓬꓰ-ꓢꓴ ꓠꓬ ꓡꓯꓼ ꓐꓳ ꓔꓶꓸ ꓓꓴ ꓗꓪ ꓮ ꓡꓲ ꓫꓸ ꓙꓵˍ ꓟ ꓠꓬ ꓫꓬꓻ ꓫꓬꓻ ꓡꓰ ꓮꓽ ꓢꓳꓸ ꓡꓰ ꓢꓷꓸ ꓦ ꓖꓴ ꓗꓪ ꓮ ꓠꓬꓲ ꓕꓶꓹ ꓓꓶꓽ ꓡ ꓠ ꓔ ꓓꓴ ꓟ ꓮꓽ ꓙꓵ ꓥ ꓟꓲ ꓬꓲ ꓢꓷꓸ ꓔ ꓖꓴ ꓗꓪ ꓬꓲ ꓶꓻ ꓡꓲꓽ ꓟꓯꓻ ꓓꓴ ꓟ ꓠꓽ ꓠꓲ ꓮꓸ ꓓꓲꓽ ꓡꓲꓽ ꓠ ꓟꓯꓻ ꓔꓬ ꓓꓴ ꓟ ꓥꓳ꓿ ꓕꓱ ꓡꓱ ꓟꓯꓻ ꓟ ꓤ ꓟꓶ ꓠꓬꓲꓽ ꓠꓯꓸꓼ ꓗꓪ ꓬꓲ ꓠꓲ ꓧꓳꓽ ꓚꓪ ꓢꓴ ꓕꓲ ꓣꓳ ꓟ 12 ꓣꓳ ꓕꓲ ꓒꓵꓹ ꓓꓽ ꓟ ꓧꓳꓽ ꓚꓪ ꓢꓴ ꓕꓲ ꓣꓳ ꓟ ꓖꓶ ꓕꓲ ꓟ ꓤ ꓡꓰ ꓠꓲ ꓛꓳ ꓡ ꓟꓽ ꓐ ꓡ꓿ ꓧꓪꓸ ꓛꓲꓽ ꓐꓯ ꓟꓽ ꓧꓪꓸ ꓛꓲꓽ꓾ ꓬꓲꓼ ꓪꓽ ꓘꓴ ꓐꓯ ꓟꓽ ꓘꓴ ꓡ꓿ ꓕꓲ ꓑꓹ ꓤ ꓥ ꓕ ꓔꓬ ꓔꓯ ꓤ ꓔꓴ ꓠꓬꓹ ꓙ ꓡꓯ ꓐꓳ ꓐꓯˍ ꓟꓲ ꓔꓴ ꓠꓬꓹ ꓕꓲ ꓣꓳ ꓡꓰ ꓟꓽ ꓔꓴ ꓠꓬꓹ ꓟꓽ ꓙ ꓡ꓿ ꓕꓱ ꓡꓱ ꓗꓹ ꓪ꓿ ꓕꓱ ꓟ ꓥ ꓟꓲ ꓪ ꓜꓲ ꓠꓽ ꓪ ꓜꓲ ꓶꓻ ꓡꓲꓽ ꓓꓴ ꓥ ꓪ꓿ ꓣꓳ ꓛꓳꓽ ꓒꓯꓹ ꓕꓲ ꓣꓳ ꓟꓽ ꓛꓲ ꓟꓽ ꓟꓽ ꓛꓲ ꓐꓯ ꓢꓲ ꓠꓲ ꓣꓳ ꓔꓯ ꓮ ꓡꓲ ꓕꓲ ꓗꓪ ꓢꓯꓼ ꓟ ꓖꓶ ꓠꓬꓹ ꓢꓯꓼ ꓐꓯ ꓗꓷ ꓮ ꓔꓯ ꓤ ꓔꓯ ꓜꓲꓽ ꓓꓻ ꓓꓴ ꓥ꓿ ꓤ ꓠꓱ ꓦꓱ ꓢꓴ ꓔꓯ ꓣꓳ ꓢꓪꓸ ꓠꓬꓲ ꓕꓽ ꓮꓽ ꓘꓶꓸ ꓠ ꓜꓽ ꓥ ꓟꓲ ꓟꓽ ꓟ ꓮꓽ ꓘꓶꓸ ꓠ ꓜꓽ ꓥ ꓟꓲ ꓪꓴꓸ ꓗꓪ ꓑ ꓕꓬ ꓠꓬꓹ ꓢꓲ ꓠꓲ ꓮ ꓡꓲ ꓠꓲꓹ ꓟ ꓗꓴ ꓖꓶ ꓠꓲ ꓣꓱꓽ ꓙ ꓠꓲ ꓪꓴꓸ ꓡꓰ ꓕꓲ ꓫꓵꓽ ꓫꓵꓽ ꓗꓪ ꓪꓴꓸ ꓡꓰ ꓬꓰ ꓠꓬꓹ ꓕꓽ ꓠꓯ ꓞꓲꓼ ꓦꓲ ꓗꓪ ꓠꓯ ꓞꓲꓼ ꓢꓲ ꓟꓳ ꓓꓴ ꓮ ꓟꓲ ꓟ ꓠꓻ ꓪꓴꓽ ꓪ ꓡꓰ ꓠꓻ ꓪꓴꓽ ꓙ ꓠꓬꓹ ꓕꓽ ꓬꓲ ꓖꓶ ꓔꓯ ꓜꓲꓽ ꓓꓻ ꓢꓲꓽ ꓥꓳ꓿ ꓖꓳ ꓡꓱ ꓥ ꓟꓲ ꓬꓰ-ꓢꓴ ꓔꓯ ꓡꓰ ꓠꓻ ꓪꓴꓽ ꓙ ꓢꓴ ꓡꓰ ꓟꓽ ꓙꓳ꓾ ꓓꓵꓽ ꓙꓽ ꓪꓴꓽ ꓧꓶ ꓙ ꓢꓴ ꓡꓰ ꓟꓽ ꓙꓳ꓾ ꓚ ꓡꓰ ꓟꓽ ꓚ ꓟꓲ ꓚꓱꓹ ꓟꓲ ꓗꓪ ꓗꓲ ꓗꓪ ꓗꓪ ꓤ ꓟꓶꓽ ꓶꓻ ꓡꓰ ꓕꓲ ꓫꓵꓽ ꓫꓵꓽ ꓢꓲ ꓟꓶꓽ ꓗꓹ ꓠꓬꓲ ꓕꓽ ꓮ ꓬꓲ ꓬꓰ-ꓢꓴ ꓠꓲꓹ ꓟ ꓪꓴꓸ ꓕꓲ ꓑꓹ ꓟ ꓠꓽ ꓡꓲ ꓔ ꓚꓰꓼ ꓥ ꓢꓷ ꓓꓵꓽ ꓙ ꓥ꓿ ꓪꓴ-ꓢ ꓔꓲ ꓟꓽ ꓥ ꓐꓯ ꓣꓳ ꓕꓲ ꓫꓵꓽ ꓐꓯ ꓡ ꓡ ꓬꓲ ꓠ ꓑꓳ ꓢ ꓒꓳꓹ ꓛꓲ ꓫꓵꓻ ꓪꓴ ꓢꓲ ꓮꓸ ꓫꓵ ꓗꓷ ꓪ ꓕꓲ ꓟꓶ ꓧꓳꓽ ꓙꓳ ꓠꓴ ꓮꓸ ꓫꓵ ꓔꓯ ꓛꓳ ꓬꓰ ꓥ ꓐꓯ ꓠꓴ ꓙꓲ ꓙꓲ ꓟꓸ ꓡ ꓔꓳ ꓫꓵꓽ ꓥꓳ ꓫꓵꓽ꓿ ꓮ ꓡꓲ ꓡꓲ ꓪꓴꓸ ꓟ ꓠꓬ ꓣꓳ ꓐꓱ ꓶꓻ ꓡꓲꓽ ꓓꓽ ꓟ ꓬꓰ-ꓢꓴ ꓕꓱ ꓡꓱ ꓟꓯꓻ ꓔꓬ ꓫꓬꓹ ꓐ꓿ ꓖꓳ ꓟ ꓕꓯꓽ ꓢꓲ ꓗꓪ ꓚꓵ ꓚꓵ ꓣꓳ ꓐꓱ ꓶ ꓡꓲꓽ ꓐꓯˍ ꓟ ꓠꓽ ꓢꓪꓸ ꓡꓲ ꓢꓪꓸ ꓖꓴ ꓟꓽ ꓓ꓿ ꓞꓳ ꓤ ꓫꓵꓻ ꓡꓰ ꓟꓽ ꓫꓵ꓾ ꓫꓸ ꓟꓴ ꓡꓰ ꓟꓽ ꓫꓸ ꓟꓴ꓾ ꓫꓸ ꓟꓴ ꓫꓸ ꓚꓬ ꓕꓯ ꓦ ꓟ ꓤ ꓟꓶ ꓠꓬꓲꓽ ꓠꓯꓸꓼ ꓗꓪ ꓡꓰ ꓠꓲ ꓕꓶꓻ ꓗꓪ ꓕꓲ ꓣꓳ ꓟ ꓫꓵꓻ ꓠ ꓔ ꓟ ꓫꓵꓻ ꓛꓳꓽ ꓒꓯꓹ ꓟ ꓡꓰ ꓕꓲ ꓘꓳ ꓠꓲꓹ ꓟ ꓗꓲꓼ ꓗꓽ ꓔ ꓠꓴ ꓟ ꓦꓯꓼ ꓟ ꓦꓯꓼ ꓢꓲꓽ ꓗꓪ ꓠꓴ ꓪꓴ-ꓢ ꓬꓰ ꓐꓰ ꓟꓽ ꓥ ꓡ꓾ ꓠꓴ ꓪꓴ-ꓢ ꓬꓰ ꓐꓰ ꓐꓰ ꓤ ꓘꓹ ꓔ ꓢꓴ ꓟ ꓗꓷ ꓣꓳ ꓢ ꓣꓳ ꓟ ꓗꓷ ꓐꓳ ꓐꓯ ꓬꓰ ꓔꓶ ꓞꓰꓻ ꓗꓹ ꓬꓰ ꓢꓲ ꓗꓷ ꓬꓲ ꓪꓯꓼ ꓙꓳ ꓮꓽ ꓬꓲ ꓠꓹ ꓧꓳ ꓧꓹ ꓝꓲ ꓡꓯ ꓟꓽ ꓐꓯ ꓠꓴ ꓟ ꓐꓯ ꓗꓹ ꓠꓬ ꓪꓴꓸ ꓔꓲ ꓢꓲ ꓪꓴꓸ ꓡꓱ ꓕꓶꓻ ꓔꓯ ꓠꓽ ꓜꓲꓽ ꓓꓻ ꓫꓬꓼ ꓟꓽ ꓥ ꓟ ꓫꓵꓻ ꓛꓳꓽ ꓒꓯꓹ ꓟ ꓔꓬ ꓗꓷ ꓪꓴꓸ ꓡꓰ ꓔꓬ ꓕꓽ ꓔꓳ ꓧꓳꓽ ꓡꓰ ꓠꓯꓸ ꓥ꓿ ꓪꓴꓸ ꓡꓰ ꓥ ꓟꓲ ꓫꓵꓻ ꓛꓳꓽ ꓒꓯꓹ ꓡꓰ ꓕꓱ ꓡꓱ ꓔꓳ ꓡ ꓕꓽ ꓕꓲ ꓠꓬ ꓛꓲ ꓬꓰ-ꓢꓴ ꓶꓻ ꓡꓲꓽ ꓓꓽ ꓟ ꓬꓲ ꓠꓬ ꓟꓴꓽ ꓗꓪ ꓟꓲ ꓠꓯ ꓚꓰꓼ ꓢꓴ ꓣꓳ ꓔꓯ ꓚꓰꓼ ꓢꓴ ꓣꓳ ꓔꓯ ꓚꓰꓼ ꓢꓴ ꓢꓲ ꓒꓽ ꓬꓲ ꓢꓯꓼ ꓟꓬ ꓣꓳ ꓔꓯ ꓑ ꓩꓴ ꓡ ꓟ ꓕꓯꓽ ꓢꓲ ꓡꓲꓹ ꓣꓳ ꓫꓵꓽ꓾ ꓕꓯꓽ ꓢꓲ ꓪꓽ ꓠꓬꓲ ꓫꓵꓽ꓾ ꓕꓯꓽ ꓢꓲ ꓠꓵ ꓠꓲꓹ ꓐꓱ ꓫꓵꓽ꓾ ꓟꓲꓽ ꓓꓽ ꓟ ꓡ ꓮ ꓡꓲ ꓖꓶ ꓠꓲ ꓟꓷꓽ ꓠꓷꓹ ꓠꓽ ꓠꓲ ꓕꓱ ꓖꓶ ꓕꓱ ꓟꓽ ꓠ ꓣꓳ ꓞꓳ ꓤ ꓟꓷꓽ ꓠꓷꓹ ꓗꓪ ꓙꓳ ꓠꓽ ꓠꓲ ꓙ ꓖꓶ ꓙ ꓜꓲ ꓖꓴ ꓟꓽ ꓓ ꓠꓴ ꓐꓰ ꓥꓪ ꓔꓯ ꓕꓱ ꓘꓶꓻ ꓛꓲ ꓠꓲꓹ ꓠꓴ ꓟ ꓔꓯ ꓕꓽ ꓟꓲ ꓡꓰ ꓢꓲ ꓪꓴꓸ ꓕꓽ ꓓꓳꓹ ꓟꓴ 253 ꓚꓱꓹ ꓠꓯꓸꓼ ꓗꓪ ꓡꓳꓸ ꓠꓬꓹ ꓕꓯ ꓣꓳ ꓔꓯ ꓕꓳ ꓶ ꓟ ꓢꓳ ꓓꓳ ꓢꓲ ꓕꓳ ꓶ ꓘꓳꓽ ꓡ ꓪ ꓡꓰ ꓟꓯꓹ ꓘꓳ ꓟ ꓙꓲ ꓙꓲ ꓠ ꓠꓬꓲ ꓔꓬ ꓐꓷ꓿ ꓮꓸ ꓫꓵ ꓠ ꓠꓬꓲ ꓠꓴ ꓐꓱ ꓶ ꓥꓪ ꓫꓵ ꓢꓲ ꓥꓪ ꓒꓵꓽˍ ꓟ ꓫꓵꓽ ꓧꓳꓹ ꓗꓷꓳ꓿ ꓠꓴ ꓝꓴꓲ ꓫꓴꓹ ꓣꓴ ꓗꓷ ꓢꓲ ꓫꓵꓻ ꓗꓪ ꓐꓰ ꓢꓯꓸ ꓬꓲꓼ ꓡ ꓝꓴ꓾ ꓫꓵꓻ ꓗꓪ ꓐꓰ ꓢꓯꓸ ꓬꓲꓼ ꓡ ꓝꓴ ꓐꓯˍ ꓟ ꓕꓱ ꓟ ꓠꓽ ꓠꓲ ꓣꓳ ꓔꓯ ꓠꓬ ꓛꓬꓽ ꓟꓵˍ ꓔꓳꓸ ꓗꓪ ꓪꓴ-ꓢ ꓦꓶꓻ ꓠꓲꓹ ꓗꓪ ꓐꓰ ꓣꓳ ꓔꓯ ꓚꓬꓴ ꓙ ꓗꓷ ꓪ꓿ ꓕꓲ ꓞꓲꓼ ꓕꓲ ꓑ ꓫꓸ ꓙꓵˍ ꓟ ꓗꓪ ꓐꓰ ꓚꓬꓴ ꓙ ꓗꓷ꓿ ꓠꓴ ꓐꓱ ꓶ ꓥꓪ ꓢꓯꓼ ꓟꓬ ꓖꓶ ꓗꓷ꓿ ꓠꓴ ꓡꓰ ꓠꓴ ꓒꓳꓹ ꓘꓶꓽ ꓟ ꓮꓸ ꓫꓵ ꓩꓴˍ ꓐꓯ꓾ ꓮ ꓡꓲ ꓒꓳꓹ ꓖꓶˍ ꓐꓯ꓾ ꓠꓴ ꓮꓸ ꓫꓵ ꓖꓶˍ ꓐꓯˍ ꓡ꓿ ꓥꓪ ꓠꓽ ꓢꓯꓼ ꓟꓬ ꓖꓶꓳ꓾ ꓠꓴ ꓡꓰ ꓮꓸ ꓫꓵ ꓖꓶˍ ꓐꓯ꓿ ꓣꓳ ꓔꓯ ꓕꓱ ꓡꓱ ꓠ ꓠꓬꓲ ꓔꓬ ꓪ꓿ ꓠꓬꓲꓽ ꓝꓲꓸ ꓟ ꓗꓪ ꓥꓪ ꓠꓬ ꓐꓹ ꓐ ꓦꓲˍ ꓐꓰ ꓙꓵꓽ ꓠꓬꓲꓸ ꓕꓲ ꓡꓳ ꓗꓷ ꓢꓲ ꓠꓯ ꓞꓲꓹ ꓟ ꓟꓲ ꓠꓯ ꓗꓪ ꓕꓲ ꓣꓳ ꓔꓵꓸ ꓫꓱꓽ ꓔꓬ ꓡꓳ꓿ ꓠꓴ ꓐꓱ ꓶ ꓥꓪ ꓟꓴꓽ ꓗꓪ ꓦꓲ ꓡꓳ ꓗꓷꓳ꓿ ꓠꓴ ꓮꓸ ꓫꓵ ꓡꓳˍ ꓐꓯˍ ꓡ꓿ ꓕꓲ ꓫꓵꓽ ꓕꓲ ꓫꓵꓽ ꓗꓪ ꓣꓳ ꓓꓵꓽ ꓙ ꓠꓬꓹ ꓕꓯ ꓣꓳ ꓥ ꓟꓬꓽ ꓘꓶꓹ ꓓꓵꓽ ꓙ ꓠ ꓔ ꓜꓽ ꓓꓳꓽˍ ꓟ ꓬꓲ ꓫꓵꓹ ꓙꓰ ꓗꓪ ꓢꓲ ꓒꓽ ꓠꓬ ꓣꓳ ꓐꓱ ꓶ ꓟꓴꓽ ꓗꓪ ꓗꓹ ꓙꓵˍ ꓟ ꓟꓵꓽ ꓡꓳ ꓗꓷ ꓪ꓿ ꓪꓴꓸ ꓔꓯ ꓬꓰ ꓣꓳ ꓥ ꓟꓲ ꓬꓰ-ꓢꓴ ꓔꓯ ꓠꓲꓹ ꓠꓴˍ ꓟ ꓑꓶꓸ ꓓꓴ ꓠꓴ ꓗꓹ ꓛꓲ ꓓꓴ ꓟꓲ ꓠꓯ ꓗꓹ ꓛꓲ ꓓꓴ ꓚꓱꓹ ꓟ ꓠꓴ ꓡꓲ ꓮ ꓟꓬ ꓫꓵꓽ ꓡꓳ ꓦ ꓪ꓿ ꓐꓯ ꓠꓴ ꓟ ꓣꓳ ꓔꓯ ꓟꓲ ꓕꓱ ꓡꓱ ꓠ ꓠꓬꓲ ꓔꓱꓹ ꓫꓵꓽ ꓥ꓿ ꓬꓰ-ꓢꓴ ꓠꓬ ꓬꓲ ꓔꓯ ꓠꓲꓹ ꓠꓵˍ ꓕꓯ ꓠꓬ ꓥꓪ ꓕꓵꓼ ꓪ ꓔꓯ ꓠꓴ ꓪꓽ ꓒꓵꓽ ꓛꓳ ꓐꓰ ꓟꓸ ꓔ ꓡꓳ꓿ ꓖꓳ ꓕꓯ ꓬꓰ-ꓢꓴ ꓕꓵꓼ ꓪ ꓔꓯ ꓟꓽ ꓛꓳ ꓢꓲ ꓠꓲ ꓥꓪ ꓦ ꓜꓲꓽ ꓥꓪ ꓥꓪ ꓜꓲꓽ ꓥꓪ ꓟꓴ ꓥꓪ ꓠꓲꓹ ꓫꓸ ꓟ ꓚꓱꓹ ꓗꓪ ꓫꓱꓽ ꓔꓯ ꓕꓯ ꓬꓰ-ꓢꓴ ꓐꓱ ꓶ ꓡꓳ ꓗꓷ ꓠꓲꓹ ꓟꓽ ꓫꓵ꓿ ꓬꓰ-ꓢꓴ ꓠꓽ ꓪꓴ-ꓢ ꓙꓵꓽ ꓠꓬꓲꓸ ꓕꓲ ꓙꓵꓽ ꓡꓰ ꓠꓲ ꓡꓳ ꓔ ꓬꓰ ꓢꓲ ꓠꓴ ꓑꓶꓸ ꓓꓴ ꓥ ꓪ꓿ ꓣꓳ ꓥ ꓟꓲ ꓬꓰ-ꓢꓴ ꓔꓯ ꓠꓲꓹ ꓠꓵˍ ꓟ ꓑꓶꓸ ꓓꓴ ꓬꓰ-ꓢꓴ ꓔꓯ ꓠꓲꓹ ꓟ ꓫꓸ ꓡꓰ ꓠ ꓔꓳꓸ ꓫꓵꓽ ꓓꓵꓽ ꓙꓽ ꓚꓱꓹ ꓫꓸ ꓕꓱ ꓚꓱꓹ ꓛꓳˍ ꓟ ꓙꓵꓽ ꓗꓪ ꓥ ꓟꓲ ꓧꓪꓸ ꓛꓲ ꓠ ꓔꓳꓸ ꓫꓵꓽ ꓐꓷ꓿ ꓢ ꓝꓲ ꓥꓪ ꓜꓲꓽˍ ꓟ ꓫꓸ ꓙꓵ ꓓꓴ ꓡꓽ ꓞꓳ ꓡꓰ ꓐꓯ ꓟꓽ ꓗꓴꓸ꓿ ꓝꓴꓲ ꓙꓳ ꓒꓬꓱꓽ ꓶꓻ ꓔ ꓢꓲ ꓠꓴ ꓔꓯ ꓚꓬꓴ ꓓꓴ ꓩꓴ ꓗꓷꓳ꓿ ꓠꓴ ꓐꓱ ꓶ ꓥꓪ ꓫꓸ ꓙꓵ ꓜꓲꓽ ꓗꓷꓳ꓿ ꓠꓴ ꓮꓸ ꓫꓵ ꓜꓲꓽˍ ꓐꓯˍ ꓡ꓿ ꓣꓳ ꓓꓵꓽ ꓙ ꓠꓬꓲ ꓕꓲ ꓫꓵꓽ ꓡꓰ ꓕꓲ ꓫꓵꓽ ꓗꓪ ꓬꓲ ꓠꓲ ꓕꓱ ꓡꓱ ꓠ ꓠꓬꓲ ꓔꓬ ꓕꓽ ꓣꓳ ꓒꓳꓹ ꓖꓶ ꓓꓴ ꓟ ꓚꓬꓹ ꓟꓽ ꓠꓹ ꓟ ꓥꓪ ꓠꓬ ꓟꓴꓽ ꓗꓪ ꓗꓪ ꓐꓰ ꓚꓬꓴˍ ꓟ ꓣꓱꓽ ꓛꓰ ꓔꓯꓹ ꓡ꓿ ꓥꓪ ꓠꓲꓹ ꓦꓲ ꓙꓽ ꓗꓴ ꓢꓲ ꓠꓲꓹ ꓦꓲ ꓠꓲꓹ ꓟ ꓫꓵꓻ ꓢꓲ ꓠꓲꓹ ꓟ ꓮꓽ ꓦꓲ ꓦꓲ ꓗꓹ ꓢꓲ ꓠꓴ ꓔꓯ ꓝꓴꓲ ꓖꓼ ꓖꓶ ꓗꓷꓳ꓾ ꓠꓴ ꓐꓱ ꓶ ꓡꓯꓼ ꓫꓴ ꓓꓽ ꓟ ꓖꓶ ꓗꓷꓳ꓾ ꓠꓴ ꓮꓸ ꓫꓵ ꓔꓬ ꓐꓯ꓿ ꓣꓳ ꓐꓱ ꓶ ꓡꓯꓼ ꓫꓴ ꓓꓽ ꓟ ꓠꓬ ꓚꓳ ꓪꓴꓸ ꓙꓲꓽ ꓪꓽ ꓖꓶ ꓡ ꓟ ꓐꓹ ꓐ ꓜꓽ ꓢꓳ ꓐꓯ ꓗꓷ ꓟ ꓡꓰ ꓐꓰ ꓕꓲ ꓐꓹ ꓐ ꓪꓴ-ꓢ ꓬꓲ ꓤ ꓬꓲ ꓠꓱ ꓚꓵ ꓚꓬꓹ ꓖꓶ ꓡ ꓠꓹ ꓟ ꓙꓵꓽ ꓪ ꓮꓽ ꓙꓵ ꓥ ꓟꓲ ꓪꓴ-ꓢ ꓡꓰ ꓖꓶ ꓗ ꓢꓯꓼ ꓟꓬ ꓝꓸ ꓟꓶˍ ꓟ ꓡꓰ ꓟꓽ ꓞꓲ ꓬꓲ ꓟꓯꓸ ꓡꓰ ꓟ ꓗꓪ ꓛꓲ ꓥ ꓟꓲ ꓬꓲˍ ꓐꓰ ꓙꓵꓽ ꓠꓬꓲꓸ ꓕꓲ ꓗꓪ ꓠꓬꓲꓸ ꓠꓸ ꓗꓪ ꓛꓲ ꓥ ꓟꓲ ꓣꓳ ꓔꓯ ꓛꓲ ꓔꓴ ꓩꓴ ꓡ ꓕꓽ ꓕꓱ ꓠꓬ ꓛꓲ ꓪꓴꓽˍ ꓕꓽ ꓠꓴ ꓡꓰ ꓢꓲ ꓒꓽ ꓔꓯ ꓮꓸ ꓫꓵ ꓡꓯꓼ ꓙꓱˍ ꓐꓯ ꓮꓸ ꓫꓵ ꓔꓲ ꓖꓶˍ ꓐꓯ ꓟꓯꓼ ꓠꓴ ꓟ ꓣꓳ ꓔꓯ ꓟꓯꓹ ꓘꓳ ꓟ ꓟꓬꓹ ꓫꓵ ꓕꓱ ꓡꓱ ꓠ ꓠꓬꓲ ꓔꓬ ꓐꓷ꓿ ꓖꓳ ꓡꓱ ꓥ ꓟ ꓑꓶꓸ ꓓꓴ ꓬꓰ-ꓢꓴ ꓬꓰ ꓗꓷ ꓟ ꓟꓲ ꓕꓱ ꓟ ꓠꓽ ꓚꓵ ꓚꓵ ꓮꓸ ꓓꓲꓽ ꓣꓳ ꓚꓵˍ ꓟ ꓟꓲ ꓮꓸ ꓓꓲꓽ ꓒꓵꓽ ꓓꓰ ꓡꓰˍ ꓟ ꓕꓯꓽ ꓢꓲ ꓒꓵꓽ ꓓꓰ ꓡꓰˍ ꓟ ꓟꓲ ꓥ ꓟ ꓑꓶꓸ ꓓꓴ ꓠꓬꓲ ꓟꓲ ꓬꓲ ꓡꓰ ꓬꓲ ꓔ ꓟ ꓬꓲ ꓮ ꓡꓲ ꓛꓲ ꓫꓸ ꓙꓵ ꓗꓷ ꓟ ꓔꓯ ꓟꓳꓸ ꓣꓳ ꓝꓲꓸ ꓟꓶ ꓠꓹ ꓟ ꓓꓵꓽ ꓙ ꓛꓲ ꓡ ꓠꓹ ꓟ ꓐꓱ ꓑ ꓑ ꓐꓰ ꓡꓳ ꓗꓶꓸ ꓕꓱ ꓟ ꓮ ꓡꓲ ꓣꓳ ꓣꓳ ꓤ ꓣꓳ ꓓꓳꓹ ꓕꓯ ꓬꓲ ꓜꓲꓽ ꓐꓰ ꓧꓪꓸ ꓛꓲ ꓢꓲ ꓠꓲ ꓠꓵꓻ ꓠꓲꓹ ꓗꓪ ꓐꓰ ꓠꓲꓹ ꓟ ꓠꓯꓸꓼ ꓗꓪ ꓬꓲ ꓘꓴꓽ ꓠꓯꓸꓼ ꓗꓪ ꓞꓳ ꓤ ꓬꓲ ꓔꓱꓹ ꓠꓯꓸꓼ ꓗꓪ ꓟꓬꓹ ꓔꓱꓹ ꓙꓳˍ ꓥ꓿ ꓢꓳ ꓬꓰ ꓠꓲ ꓬꓲ ꓚꓳꓸ ꓫꓵꓽ ꓕꓲ ꓔꓱꓹ ꓙꓳ꓾ ꓢꓳ ꓙꓬ ꓠꓲ ꓙꓬ꓿ ꓮ ꓡꓲ ꓥ ꓟꓲ ꓠ ꓠꓹ ꓔꓬ ꓥꓳ꓾ ꓟꓸ ꓟꓲ ꓖꓶ ꓠ ꓠꓹ ꓔꓬ ꓥꓳ꓾ ꓑ ꓠꓽ ꓑ ꓙꓽˍ ꓥꓳ꓿ ꓟꓸ ꓒ ꓪ ꓟꓸ ꓟꓲ ꓮꓽ ꓘꓶꓽ ꓚ ꓗꓴꓸ ꓔ ꓐꓴ ꓡꓯ꓿ ꓪꓴꓸ ꓕꓲ ꓔꓱꓹˍ ꓔꓯ ꓪꓴꓸ ꓡꓰ ꓠꓽ ꓪ꓿ ꓕꓲ ꓐꓱ ꓐꓱ ꓠꓽ ꓠꓲ ꓪꓴꓸ ꓡꓰ ꓟꓸ ꓟꓲ ꓟ ꓑ ꓙꓽ ꓡ ꓕꓯ ꓠꓲꓹ ꓟ ꓠꓯꓸꓼ ꓗꓪ ꓜꓶꓸ ꓜꓶꓸ ꓟꓯꓼ ꓔ ꓢꓲ ꓬꓲ ꓥ ꓟꓲ ꓟꓸ ꓟꓲ ꓐꓯˍ ꓟ ꓡꓰ ꓐꓰ ꓛꓳ ꓙꓬ꓿ ꓠꓬꓲꓸ ꓟꓲ ꓬꓰ-ꓢꓴ ꓔꓯ ꓠꓲꓹ ꓠꓴˍ ꓟ ꓟꓲ ꓬꓲ ꓔꓱꓹ ꓡꓯꓼ ꓬꓲ ꓔꓱꓹ ꓮꓽ ꓟꓬꓹ ꓔꓱꓹ ꓕꓵꓼ ꓓꓴ ꓙꓳˍ꓿ ꓮ ꓡꓲ ꓕꓵꓼ ꓓꓴ ꓙꓳˍ ꓡ ꓬꓲ ꓓꓯꓽ ꓢ ꓕꓵꓼ ꓟ ꓠꓽ ꓣꓱꓽ ꓟ ꓬꓰ꓿ ꓬꓲ ꓘꓴꓽ ꓠꓯꓸꓼ ꓗꓪ ꓪꓵꓽ ꓑꓲ ꓗꓪ ꓛꓲ ꓙꓳˍ꓾ ꓬꓲ ꓠꓲꓹ ꓟ ꓑꓲ ꓗꓪ ꓛꓲ ꓟ ꓗꓪ ꓐꓰ ꓬꓰ-ꓢꓴ ꓔꓯ ꓓꓵꓽ ꓙꓽ ꓢꓲ ꓠꓲ ꓠꓲꓹ ꓠꓵ ꓢꓲ ꓠꓬꓲ ꓕꓱ ꓟ ꓠꓬ ꓔꓯ ꓐꓬꓱꓽ ꓥꓳ꓿ ꓥꓪ ꓐꓱ ꓶ ꓬꓰ-ꓢꓴ ꓫꓵꓻˍ ꓟ ꓐꓰ ꓢꓯꓸ ꓬꓲꓼ ꓡ ꓟ ꓐꓰ ꓣꓳ ꓝꓴꓲ ꓡꓰ ꓟꓯꓻ ꓙ ꓗꓷ ꓟ ꓣꓳ ꓔꓯ ꓮ ꓠꓬ ꓛꓲ ꓠꓵ ꓠꓲꓹ ꓖꓶ ꓢꓲ ꓣꓳ ꓔꓯ ꓟꓴꓽ ꓗꓪ ꓦꓲ ꓗꓪ ꓧꓳꓽ ꓙꓰ ꓠꓹ ꓟ ꓬꓲ ꓘꓶꓽ ꓟ ꓕꓱ ꓡꓱ ꓫꓬꓹ ꓔ ꓢꓲ ꓠꓲ ꓕꓱ ꓟ ꓔꓯ ꓠꓴ ꓛꓳꓺ ꓠꓬ ꓕꓱ ꓡꓱ ꓥꓳ꓾ ꓟꓽ ꓛꓳꓺ ꓠꓬ ꓕꓱ ꓡꓱ ꓥꓳ ꓐꓯˍ ꓟ ꓕꓱ ꓡꓱ ꓠꓬꓲꓽ ꓒꓳꓹ ꓠꓬꓲꓽ ꓫꓵꓽ ꓪ ꓘꓶꓽ ꓫꓵꓼ ꓕꓱ ꓡꓱ ꓬꓰ ꓔ ꓟ ꓥ ꓠꓬꓲ ꓣꓳ ꓥ ꓟꓲ ꓬꓲ ꓜꓲ ꓧꓪꓹ ꓛꓲ ꓮ ꓕꓯ ꓘꓳ-ꓡꓲ-ꓕꓴ ꓢꓴ ꓔꓯ ꓐꓯ ꓖꓶˍ ꓟ ꓡꓰ ꓐꓰ ꓠꓴ ꓪꓽ ꓚꓲ ꓛꓬ ꓥ ꓟꓲ ꓟꓽ ꓜꓽ ꓧꓶꓸ ꓕꓯ ꓗꓪ ꓮꓽ ꓟ ꓠꓲꓹ ꓟ ꓗꓪ ꓮꓽ ꓟ ꓟꓲꓹ ꓠꓬꓲ ꓓꓵꓽ ꓙ ꓠꓬꓲ ꓠꓴ ꓪꓽ ꓕꓱ ꓡꓱ ꓟꓽ ꓟꓲ ꓟꓲ ꓟꓴꓽ ꓟꓴꓽ ꓜꓽ ꓙꓳˍ ꓟ ꓑꓶꓸ ꓓꓴ ꓟꓲꓽ ꓙ ꓢꓴ ꓠꓴ ꓟꓶ ꓟꓳꓸ ꓡ ꓕꓽ ꓜꓽ ꓙꓳˍ ꓟ ꓑꓶꓸ ꓓꓴ ꓠꓴ ꓪꓽ ꓗꓳꓸ ꓡꓳꓸ ꓗꓪ ꓠꓻ ꓢꓴ ꓙꓳˍ ꓥꓳ ꓫꓵꓻ ꓢꓴˍ ꓟꓲ ꓟꓽ ꓠꓲꓹ ꓘꓳ-ꓡꓲ-ꓕꓴ ꓢꓴ ꓔꓯ ꓕꓱ ꓡꓱ ꓐꓯ ꓖꓶˍ ꓠꓬꓲꓸ ꓟꓲ ꓣꓳ ꓔꓯ ꓕꓱ ꓡꓱ ꓕꓽ ꓐꓯ ꓝꓲ ꓬꓲ ꓜꓲ ꓐꓰ ꓧꓪꓸ ꓛꓲꓽ ꓢꓲ ꓠꓲ ꓮꓽ ꓔꓳ ꓦ ꓦ ꓫꓵꓽ ꓟꓽ ꓥ꓿ ꓕꓯ ꓠꓬ ꓧꓪꓽ ꓧꓳ ꓓꓱ ꓟꓬ ꓢꓶꓽ ꓠꓲ ꓡꓳꓸ ꓟꓳꓽ ꓥꓳ ꓐꓯ ꓕꓱ ꓟ ꓮꓽ ꓔꓳ ꓦ ꓦ ꓡꓰ ꓑꓸ ꓑꓸ ꓬꓰ ꓫꓵ ꓠꓹ ꓓꓯ ꓓꓵꓽ ꓙ ꓟꓶ ꓡ꓿ ꓖꓳ ꓡꓱ ꓥ ꓟꓲ ꓦ ꓠꓲꓹ ꓗꓪ ꓐꓰ ꓪꓴ-ꓢ ꓔꓯ ꓠꓲꓹ ꓠꓵˍ ꓟ ꓗꓪ ꓐꓰ ꓡꓳꓸ ꓔ ꓕꓽ ꓢꓲ ꓒꓽ ꓬꓰ-ꓢꓴ ꓬꓲ ꓢꓯꓼ ꓟꓬ ꓬꓲ ꓧꓪꓽ ꓕꓲ ꓠꓬ ꓛꓲ ꓮꓸ ꓓꓲꓽ ꓪꓽ ꓠꓬꓲˍ ꓟ ꓐꓯ ꓘꓶꓽ ꓥ꓿ ꓖꓳ ꓠꓬꓲ ꓟꓲꓽ ꓙ ꓢꓴ ꓐꓴ ꓡꓯꓼ ꓫꓵ ꓡ ꓢꓲ ꓠꓲ ꓗꓪ ꓣꓱꓽ ꓙ ꓠꓹ ꓟ ꓢꓯꓼ ꓕꓵꓼ ꓓꓴ ꓬꓰ ꓡꓯ꓿